ꓬꓰ-ꓢꓴ ꓕꓲ ꓧꓪ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲ ꓚꓱꓹ ꓗꓪ ꓐꓰ USA ꓗꓴꓷꓼ ꓙꓲ ꓢꓲ ꓒꓽ ꓮꓽ ꓟꓬꓹ ꓔꓬ ꓟ ꓗꓪ ꓐꓰ ꓟꓬ ꓟ ꓗꓴꓷꓼ ꓗꓪ ꓓꓽ ꓪꓴꓸ ꓡ ꓗꓷ ꓢꓴ ꓐ-ꓣꓯꓼ ꓳ-ꓐ-ꓟ ꓚ ꓟꓲ ꓚꓱꓹ ꓔꓯ ꓚ ꓟꓸ ꓖꓶ ꓓꓴ ꓥꓳ꓿ ꓐ-ꓣꓯꓼ ꓳ-ꓐ-ꓟ ꓠꓬ USA ꓗꓴꓷꓼ ꓔꓯ ꓙꓵꓽ ꓗꓷ ꓢꓴ 44 ꓣꓳ ꓟ ꓢꓲ ꓒꓽ ꓓꓽ ꓟ ꓥ ꓢꓲ ꓠꓬꓲ ꓬꓲ ꓠꓬ ꓟꓲ ꓠꓯ ꓗꓪ ꓮꓽ ꓘꓶꓸ ꓛꓲ ꓟꓲ ꓓꓳꓽ ꓙꓳ ꓢꓴ ꓕꓲ ꓣꓳˍ ꓟꓲ ꓥ ꓡꓳ꓿ ꓬꓲ ꓠꓬ USA ꓗꓴꓷꓼ ꓗꓪ ꓔꓬ ꓟ ꓞꓳ ꓠꓯ ꓫꓵꓽ ꓐꓴ ꓗꓳ ꓡꓳ ꓗꓪ ꓐꓰ ꓓꓽ ꓪꓴꓸ USA ꓗꓴꓷꓼ ꓙꓲ ꓢꓲ ꓒꓽ ꓒꓬꓱꓼ ꓡ ꓢꓴ ꓕꓲ ꓣꓳˍ ꓟꓲ ꓥ ꓡꓳ꓿ ꓬꓲ ꓠꓬ USA ꓗꓴꓷꓼ ꓙꓲ ꓢꓲ ꓒꓽ ꓐꓴ ꓮꓽ ꓟꓬꓹ ꓔꓬ ꓗꓷ ꓟ ꓘꓴꓽ ꓗꓪ ꓐꓰ ꓟꓬ ꓟ ꓗꓴꓷꓼ ꓗꓪ ꓓꓽ ꓪꓴꓸ ꓬꓲ ꓪꓴꓸ ꓡ ꓗꓷ ꓢꓴ ꓢꓲ ꓒꓽ ꓓꓽ ꓕꓲ ꓣꓳˍ ꓟꓲ ꓥ ꓡꓳ꓿ ꓬꓲ ꓠꓬ ꓟꓬ ꓟ ꓗꓴꓷꓼ ꓞꓳ ꓡꓱ ꓞꓳ ꓡꓯꓸ ꓐꓴ ꓔꓯ ꓥ ꓟꓲ ꓠꓱꓸ ꓐꓯ ꓗꓴꓷꓼ ꓗꓪ ꓟꓲ ꓠꓯ ꓢꓷꓸ ꓠꓲꓹ ꓐꓰ ꓞꓳ ꓡꓱ ꓞꓳ ꓡꓯꓸ ꓐꓴ ꓔꓯ ꓮ ꓡꓲ ꓐꓰ ꓧꓳꓽ ꓪꓴꓸ ꓟꓴ ꓠꓹ ꓟ ꓐꓱ ꓢꓷꓸ ꓠꓲꓹ ꓔꓯ ꓢꓳ ꓣꓴ ꓠꓹ ꓟ ꓐꓱ ꓮꓽ ꓟꓬꓹ ꓛꓲ ꓢꓯꓸ ꓖꓶ ꓗꓷ ꓢꓴ ꓢꓯꓸ ꓕꓴ ꓢꓴ ꓢꓲ ꓒꓽ ꓓꓽ ꓕꓲ ꓣꓳˍ ꓟꓲ ꓥ ꓡꓳ꓿ ꓮꓽ ꓫꓸ ꓗꓴꓷꓼ ꓗꓪ ꓔꓬ ꓟ ꓞꓳ ꓡꓱ ꓞꓳ ꓡꓯꓸ ꓐꓴˍ ꓐꓰ ꓟꓬ ꓟ ꓗꓴꓷꓼ ꓗꓪ ꓔꓬ ꓟ ꓞꓳ ꓡꓱ ꓐꓴ ꓮꓽ ꓟꓬꓹ ꓙꓲˍ ꓟ ꓟꓲ ꓠꓯ ꓢꓷꓸ ꓠꓲꓹ ꓢꓳ ꓣꓴ ꓟꓶ ꓠꓹ ꓟ ꓐꓱ ꓝꓮꓲ ꓞꓳ ꓡꓱ ꓞꓳ ꓡꓯꓸ ꓐꓴ ꓔꓯ ꓮ ꓡꓲ ꓐꓰ ꓧꓳꓽ ꓪꓴꓸ ꓟꓴ ꓠꓹ ꓟ ꓐꓱ ꓢꓷꓸ ꓠꓲꓹ ꓢꓳ ꓪ ꓠꓹ ꓟ ꓐꓱ ꓮꓽ ꓟꓬꓹ ꓚꓱꓹ ꓗꓪ ꓐꓰ ꓬꓲꓻ ꓙ ꓗꓷ ꓢꓴ ꓕꓲ ꓣꓳˍ ꓟꓲ ꓥ ꓡꓳ꓿ ꓐ-ꓣꓯꓼ ꓳ-ꓐ-ꓟ ꓠꓬ ꓬꓲ ꓜꓶꓻ ꓠꓯꓸꓼ ꓗꓪ ꓮꓽ ꓘꓶꓸ ꓛꓲ ꓫꓸ ꓔ ꓟ ꓐꓰ ꓕꓱ ꓡꓱ ꓫꓵꓽ ꓔꓯ ꓮ ꓡꓲ ꓐꓰ ꓧꓪꓸ ꓡꓰˍ ꓟ ꓚꓱꓹ ꓔꓯ ꓣꓳ ꓐꓳ ꓡꓳꓸ ꓠꓬꓲ ꓓꓴ ꓬꓰ ꓡꓯ꓿ ꓐ-ꓣꓯꓼ ꓳ-ꓐ-ꓟ ꓠꓬ ꓞꓳ ꓠꓯ ꓫꓵꓽ ꓥ ꓟ ꓪꓴꓸ ꓠꓬꓲ ꓬꓲ ꓚꓳ ꓒꓯꓹ ꓐꓴ ꓡꓰ ꓬꓲ ꓞꓲ ꓣꓳˍ ꓟ ꓙꓵꓹ ꓕꓯ ꓟꓲ ꓠꓯ ꓢꓷꓸ ꓠꓲꓹ ꓢꓳ ꓦꓲ ꓗꓪ ꓥ ꓟꓲ ꓫꓵꓽ ꓘꓶꓽˍ ꓟ ꓔꓯ ꓮꓽ ꓟꓬꓹ ꓛꓲ ꓔꓳꓹ ꓜꓳꓽ ꓗꓷˍ ꓟ ꓟꓲ ꓥ ꓡꓳ꓿ ꓝꓮꓲ ꓬꓲ ꓠꓬ ꓫꓸ ꓓꓴ ꓟꓶꓽ ꓓꓴ ꓡꓲ ꓫꓸ ꓟꓬ ꓫꓸ ꓓꓴ ꓮꓽ ꓟꓬꓹ ꓛꓲ ꓙꓳˍ ꓥ ꓟꓲ ꓬꓲ ꓜꓶꓻ ꓠꓯꓸꓼ ꓗꓪ ꓬꓲ ꓒꓳꓹ ꓒꓳꓹ ꓗꓪ ꓮꓽ ꓘꓶꓸ ꓛꓲ ꓢꓯꓸ ꓕꓴ ꓢꓲ ꓠꓬꓲ ꓬꓲ ꓠꓬ ꓟꓲ ꓠꓯ ꓢꓷꓸ ꓠꓲꓹ ꓚꓱꓹ ꓗꓪ ꓥ ꓟꓲ ꓝꓮꓲ ꓪꓽ ꓡꓯꓽ ꓧꓳ ꓫꓱꓹ ꓡꓯꓽ ꓧꓳ ꓗꓪ ꓥ ꓟꓲ ꓮꓽ ꓟꓬꓹ ꓛꓲ ꓙꓲˍ ꓟ ꓡ ꓞꓳ ꓕꓲ ꓣꓳ ꓒꓬꓱꓼ ꓠꓹ ꓟ ꓐꓱ ꓮꓽ ꓘꓶꓸ ꓛꓲ ꓢꓯꓸ ꓕꓴ ꓗꓷ ꓪ꓿ ꓬꓲ ꓠꓬ ꓮ ꓡꓲ ꓪꓴꓸ ꓫꓵꓽ ꓫꓸ ꓓꓴ ꓟꓶꓽ ꓓꓴ ꓔꓳꓹ ꓜꓳꓽ ꓡ ꓥ ꓟꓲ ꓟꓽ ꓠꓽ ꓠ ꓢꓯꓸ ꓕꓴ ꓗꓷ ꓟ ꓪꓴꓸ ꓠꓬꓲ ꓬꓲ ꓟꓶꓽ ꓕꓯ USA ꓗꓴꓷꓼ ꓔꓯ ꓙꓵꓽ ꓢꓴ ꓢꓲ ꓒꓽ ꓓꓽ ꓕꓲ ꓣꓳ ꓒꓬꓱꓼ ꓡ ꓟ ꓟꓲ ꓥ ꓡꓳ꓿ ꓐ-ꓣꓯꓼ ꓳ-ꓐ-ꓟ ꓠꓬ USA ꓗꓴꓷꓼ ꓔꓯ ꓙꓲˍ ꓟ ꓟꓲ ꓬꓲ ꓪꓴꓸ ꓔꓴˍ ꓟ ꓙꓵꓹ ꓕꓯ ꓞꓳ ꓫꓸ ꓐꓴ ꓔꓬ ꓟ ꓔꓶꓸ ꓗꓪ ꓐꓰ ꓟꓽ ꓪꓽ ꓡꓲꓽ ꓧꓳ ꓟꓽ ꓫꓱꓹ ꓡꓲꓽ ꓧꓳ ꓢꓴ ꓮꓽ ꓟꓬꓹ ꓛꓲ ꓔꓬ ꓟ ꓬꓲ ꓜꓴꓻ ꓗꓪ ꓙꓰ ꓢꓲ ꓠꓬꓲ ꓠꓬ ꓮꓽ ꓟꓬꓹ ꓛꓲ ꓫꓸ ꓕꓱ ꓗꓷ ꓟ ꓟꓲ ꓥ ꓡꓳ꓿ ꓝꓮꓲ ꓳ-ꓐ-ꓟ ꓠꓬ USA ꓗꓴꓷꓼ ꓘꓴꓽ ꓗꓪ ꓔꓬ ꓟ ꓞꓳ ꓫꓵꓽ ꓞꓳ ꓙꓲꓽ ꓐꓴ ꓠꓯꓸ ꓘꓴꓽ ꓗꓪ ꓬꓲ ꓠꓬ ꓞꓳ ꓫꓸ ꓤ ꓐꓴ ꓔꓬ ꓟ ꓗꓳ-ꓟꓬꓱ-ꓠꓲ-ꓔꓲ ꓗꓪ ꓙꓰ ꓢꓲ ꓠꓬꓲ ꓬꓲ ꓠꓬ ꓢꓯꓼ ꓖꓶ ꓪꓽ ꓖꓶ ꓢꓲ ꓠꓬꓲ ꓮꓽ ꓟꓬꓹ ꓛꓲ ꓬꓲ ꓪꓽ ꓐꓯ ꓘꓶꓽ ꓔꓯ ꓥ ꓟꓲ ꓠ ꓡꓳꓹ ꓖꓶ ꓗꓷ ꓟ ꓟꓲ ꓥ ꓡꓳ꓿ ꓕꓱ ꓡꓱ ꓐꓰ ꓳ-ꓐ-ꓟ ꓠꓬ ꓗꓴꓷꓼ ꓟꓲꓽ ꓬꓰˍ ꓟ ꓗꓪ ꓞꓳ ꓫꓵꓽ ꓞꓳ ꓙꓲꓽ ꓐꓴ ꓮꓽ ꓟꓬꓹ ꓐꓱ ꓶ ꓢꓯꓼ ꓟꓽ ꓙꓳˍ ꓟ ꓑ ꓫꓬꓼ ꓐꓴ ꓐꓱ ꓶ ꓬꓲ ꓠꓬ ꓮꓽ ꓟꓬꓹ ꓛꓲ ꓟꓲꓽ ꓬꓰ ꓖꓶ ꓗꓷ ꓟ ꓟꓲꓽ ꓥ ꓡꓳ꓿ ꓳ-ꓐ-ꓟ ꓠꓯꓸꓼ ꓗꓪ ꓮꓽ ꓘꓶꓸ ꓛꓲ ꓙꓲˍ ꓟ ꓢꓯꓼ ꓪꓽ ꓙꓳ ꓡꓰ ꓝꓲˍ ꓟ ꓕꓲ ꓝꓲꓸ ꓠꓬ ꓬꓲˍ ꓐꓰ ꓟꓽ ꓪꓽ ꓡꓯꓽ ꓘꓳ ꓓꓴ ꓟꓽ ꓫꓱꓹ ꓡꓯꓽ ꓘꓳˍ ꓟ ꓜꓴꓻ ꓠꓯꓸꓼ ꓗꓪ ꓙꓰ ꓢꓲ ꓬꓲ ꓪꓽ ꓢꓯꓼ ꓔꓯ ꓠ ꓠꓹ ꓗꓷ ꓟ ꓢ ꓬꓲ ꓪꓽˍ ꓐꓰ ꓮ ꓡꓲ ꓐꓰ ꓪꓽ ꓡꓯꓽ ꓘꓳ ꓠꓹ ꓟ ꓐꓱ ꓬꓲ ꓚꓱꓹ ꓧꓪ ꓟ ꓚꓱꓹ ꓔꓯ ꓥ ꓟꓲ ꓬꓲ ꓠꓬ ꓮꓽ ꓘꓶꓸ ꓛꓲ ꓢꓯꓼ ꓕꓴ ꓢꓲ ꓠꓬꓲ ꓕꓱ ꓡꓱ ꓐꓰ ꓬꓰ ꓗꓷ ꓟ ꓪꓴꓸ ꓠꓬꓲ ꓬꓲ ꓠꓬ ꓗꓴꓷꓼ ꓔꓯ ꓧꓪ ꓪꓴꓸ ꓟꓴˍ ꓟ ꓟꓲꓽ ꓬꓰˍ ꓟ ꓙꓵꓹ ꓕꓯ ꓥ ꓟꓲ ꓮꓽ ꓟꓬꓹ ꓛꓲ ꓪꓴꓽ ꓟꓴ ꓡ ꓓꓴ ꓙꓳ ꓡꓰ ꓪ꓿ ꓪꓴꓽ ꓟꓴ ꓡ ꓟ ꓜꓶꓻ ꓠꓯꓸꓼ ꓗꓪ ꓡ ꓞꓳ ꓕꓲ ꓣꓳ ꓐꓰ ꓕꓲ ꓣꓳ ꓠꓬ ꓓꓴꓽ ꓙꓽ ꓚꓱꓹ ꓟꓽ ꓫꓱꓹ ꓡꓯꓽ ꓘꓳ ꓟꓽ ꓪꓽ ꓡꓯꓽ ꓘꓳ ꓥ ꓟꓲ ꓮ ꓡꓲ ꓐꓰ ꓪꓽ ꓡꓯꓽ ꓘꓳ ꓫꓱꓹ ꓡꓯꓽ ꓘꓳ ꓠꓹ ꓟ ꓐꓱ ꓶ ꓬꓲ ꓚꓱꓹ ꓧꓪ ꓢꓲ ꓠꓬꓲ ꓬꓲ ꓠꓬ ꓮꓽ ꓘꓶꓸ ꓛꓲ ꓕꓲ ꓠꓲꓹ ꓕꓲ ꓪꓺꓼ ꓔꓬ ꓠꓹ ꓟ ꓐꓱ ꓶ ꓚꓱꓹ ꓔꓯ ꓧꓪ ꓪꓴꓸ ꓟꓴ ꓗꓷ ꓟ ꓟꓲꓽ ꓥ ꓡꓳ꓿ ꓳ-ꓐ-ꓟ ꓠꓬ ꓮ ꓕꓯ ꓥ ꓟꓲ ꓫꓸ ꓕꓱˍ ꓟ ꓙꓵꓹ ꓕꓯ ꓬꓲ ꓠꓬ Yes We Can ꓐꓯˍ ꓟ ꓫꓸ ꓕꓱ ꓘꓶꓽ ꓔꓯ ꓣꓱꓽ ꓗꓷ ꓟ ꓟꓲꓽ ꓥ ꓡꓳ꓿ ꓣꓳ ꓮꓽ ꓙꓵ ꓢꓴ ꓐꓴ ꓕꓲ ꓠꓲꓹ ꓕꓲ ꓪꓺꓼ ꓬꓰˍ ꓠꓬ ꓮꓸ ꓫꓵ ꓥ ꓟꓲ ꓒꓬꓱꓼ ꓡ ꓓꓻˍ ꓡꓳ ꓐꓰ ꓬꓲ ꓠꓬ ꓮ ꓕꓯ ꓥ ꓟꓲ ꓢꓯꓼ ꓖꓴꓽ ꓗꓷ ꓟ ꓟꓲꓽ ꓥ ꓡꓳ꓿ ꓬꓲ ꓠꓬ ꓞꓳ ꓡꓱ ꓞꓳ ꓡꓯꓸ ꓐꓴ ꓔꓯ ꓮꓽ ꓘꓶꓸ ꓛꓲ ꓢꓯꓸ ꓕꓴ ꓠꓹ ꓟ ꓐꓱ ꓢꓯꓼ ꓖꓶ ꓗꓷ ꓟ ꓟꓲꓽ ꓥ ꓡꓳ꓿ ꓥꓳ ꓡꓳꓸ ꓓꓴ ꓔꓯ ꓮ ꓕꓯ ꓥ ꓟꓲ ꓮ ꓡꓲ ꓫꓵꓽ ꓫꓸ ꓓꓴ ꓟꓶ ꓓꓴ ꓔꓳꓹ ꓜꓳꓽ ꓡ ꓥ ꓟꓲ ꓥꓳ ꓡꓳꓸ ꓓꓴ ꓔꓯ ꓟꓽ ꓐꓬ ꓡꓰ ꓠꓹ ꓟ ꓐꓱ ꓟꓽ ꓟꓶꓽ ꓡꓰ ꓠꓹ ꓟ ꓐꓱ ꓢꓯꓼ ꓖꓴꓽ ꓗꓷ ꓪ꓿ ꓥꓳ ꓡꓳꓸ ꓓꓴ ꓐꓯˍ ꓟ ꓠꓬ ꓡꓳꓸ ꓠꓬꓲ ꓠꓹ ꓟ ꓐꓱ ꓶ ꓟꓽ ꓥ꓾ ꓚꓲ ꓛꓬ ꓙ ꓫꓱꓽ ꓠꓹ ꓟ ꓥ ꓡꓳ ꓐꓰ ꓢꓯꓼ ꓖꓶ ꓗꓷ ꓟ ꓟꓲꓽ ꓥ ꓡꓳ꓿ USA ꓗꓴꓷꓼ ꓙꓵꓽ ꓢꓲ ꓒꓽ ꓳ-ꓐ-ꓟ ꓠꓬ ꓞꓲ ꓣꓳˍ ꓟ ꓙꓵꓹ ꓕꓯ ꓫꓸ ꓓꓴ ꓟꓶ ꓓꓴ ꓮꓽ ꓘꓶꓸ ꓛꓲ ꓔꓳꓹ ꓜꓳꓽ ꓗꓷ ꓥ ꓟꓲ ꓬꓲ ꓠꓬ ꓢꓳ ꓠꓲ ꓫꓵꓽ ꓥ ꓟ ꓪꓴꓸ ꓠꓬꓲ ꓢꓳ ꓦꓲ ꓙꓳꓽ ꓦꓲ ꓗꓪ ꓥ ꓟꓲ ꓮꓽ ꓘꓶꓸ ꓛꓲ ꓢꓴ ꓡꓰ ꓬꓲ ꓔꓯ ꓫꓸ ꓟꓴ ꓫꓬꓸ ꓚꓬ ꓬꓰˍ ꓟ ꓠꓲꓸ ꓫꓸ ꓟꓬ ꓫꓸ ꓓꓴ ꓮꓽ ꓘꓶꓸ ꓛꓲ ꓔꓳꓹ ꓜꓳꓽˍ ꓥ ꓟꓲ ꓬꓲ ꓠꓬ ꓟꓽ ꓠ ꓠꓽ ꓮꓽ ꓘꓶꓸ ꓛꓲ ꓢꓯꓼ ꓕꓴ ꓗꓷ ꓟ ꓪꓴꓸ ꓠꓬꓲ ꓮꓽ ꓘꓶꓸ ꓛꓲ ꓟꓲ ꓓꓳꓽ ꓙꓳ ꓢꓴ ꓗꓴꓷꓼ ꓙꓵꓽ ꓢꓲ ꓒꓽ ꓓꓽ ꓕꓲ ꓣꓳ ꓒꓬꓱꓼ ꓡ ꓟ ꓟꓲꓽ ꓥ ꓡꓳ꓿ ꓠꓲꓹ ꓠꓴˍ ꓟ ꓞꓳ ꓡꓱ ꓞꓳ ꓡꓯꓸ ꓐꓴ ꓠꓴ ꓥꓪ ꓥ ꓟꓲ ꓣꓳ ꓤꓶꓻ ꓠꓯꓸꓼ ꓗꓪ ꓫꓸ ꓓꓴ ꓟꓶ ꓓꓴ ꓠꓲꓸ ꓫꓸ ꓟꓬ ꓫꓸ ꓓꓴ ꓮꓽ ꓘꓶꓸ ꓛꓲ ꓔꓳꓹ ꓜꓳꓽ ꓡ ꓥ ꓟꓲ ꓟꓽ ꓠ ꓠꓽ ꓢꓯꓼ ꓕꓴ ꓙꓰ ꓡꓯ꓿ ꓟꓲ ꓠꓯ ꓢꓷꓸ ꓠꓲꓹ ꓢꓳ ꓣꓴ ꓚꓱꓹ ꓝꓮꓲ ꓟꓲꓽ ꓬꓰˍ ꓟ ꓚꓱꓹ ꓗꓪ ꓥ ꓟꓲ ꓣꓳ ꓔꓶ ꓙꓱꓽ ꓗꓪ ꓛꓲ ꓠꓹ ꓟ ꓐꓱ ꓶ ꓮ ꓡꓲ ꓫꓵꓽ ꓫꓸ ꓓꓴ ꓟꓶ ꓓꓴ ꓔꓳꓹ ꓜꓳꓽ ꓡ ꓥ ꓟꓲ ꓠꓲꓹ ꓟ ꓟꓽ ꓐꓬ ꓡꓰ ꓟꓽ ꓠ ꓠꓽ ꓢꓯꓼ ꓕꓴ ꓙꓰ ꓢꓲ ꓠꓬꓲ ꓬꓲ ꓟꓶꓽ ꓗꓪ ꓛꓲ ꓣꓳ ꓧꓪ ꓡꓰˍ ꓟ ꓔꓯ ꓘꓳ ꓣꓴ ꓟꓶ ꓠꓹ ꓟ ꓐꓱ ꓶ USA ꓗꓴꓷꓼ ꓙꓵꓽ ꓢꓴ ꓢꓲ ꓒꓽ ꓓꓽ ꓥ ꓟ ꓐ-ꓣ ꓳ-ꓐ-ꓟ ꓔꓯ ꓥꓳꓽ ꓔꓯ ꓣꓳ ꓔꓯ ꓢꓳ ꓢꓲ ꓠꓬꓲ ꓢꓯꓼ ꓕꓴ ꓓꓴ ꓬꓲ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿